ꓮꓽ ꓙꓵ ꓢꓴ ꓧꓪ ꓧꓪ ꓕꓱ ꓕꓲ ꓫꓵꓽ ꓠꓽ ꓕꓲ ꓞꓲꓼ ꓕꓲ ꓑ ꓢꓯꓼ ꓟꓬ ꓟꓶ ꓠꓹ ꓟ ꓣꓳꓽ ꓮ ꓡꓲ ꓢꓷꓸ ꓢꓯꓼ ꓕꓵꓼ ꓠꓹ ꓟ ꓣꓳꓽ ꓪꓴ-ꓢ ꓐꓯ ꓘꓶꓽ ꓔꓯ ꓧꓪ ꓓꓴ ꓬꓰ ꓡꓯ꓿ ꓡꓴꓽ ꓘꓹ ꓕꓶ 16 ꓕꓱ 1 ꓝꓲꓸ ꓗꓪ ꓐꓰ 13 ꓝꓲꓸ ꓗꓪ ꓢꓲ ꓒꓽ ꓬꓰ-ꓢꓴ ꓡꓰ ꓔꓯ ꓥꓳꓽ ꓕꓲ ꓟ ꓟꓸ ꓖꓶ ꓡ ꓡꓳ꓿ ꓦꓲ ꓙꓲꓽ ꓢꓴ ꓕꓲ ꓣꓳ ꓚꓱꓹ꓾ ꓦꓲ ꓙꓲꓽ ꓢꓴ ꓕꓲ ꓕꓱ ꓣꓳ ꓠꓬ ꓟꓬꓱꓽ ꓥ ꓟꓲ ꓟꓽ ꓢꓯꓼ ꓕꓵꓼ ꓔꓱꓹ ꓥ ꓟꓲ ꓟꓽ ꓔꓱꓹ ꓟ ꓕꓲ ꓣꓳ ꓥ ꓐꓷ꓿ ꓖꓳ ꓟ ꓪꓴꓸ ꓠꓬꓲ ꓠꓲ ꓕꓱ ꓟ ꓔꓯ ꓢꓷꓸ ꓡꓰ ꓟ ꓬꓲ ꓡꓳ ꓑ ꓠꓬ ꓞꓳ ꓐꓳ ꓠꓬ ꓬꓲ ꓔꓯ ꓡꓰ ꓬꓰ ꓥ ꓐꓯ ꓠꓬ ꓠꓴ ꓔꓯ ꓟꓬꓱꓽ ꓗꓪ ꓐꓰ ꓠꓽ ꓬꓲ ꓝꓲ ꓓꓴ ꓥꓳ ꓐꓰ ꓕꓱ ꓡꓱ ꓐꓯ ꓕꓯ ꓬꓲ ꓠꓬ ꓮ ꓡꓲ ꓓꓵꓽ ꓙ ꓥ ꓐꓯ ꓠꓬ ꓥꓪ ꓔꓯ ꓟꓲꓽ ꓠꓽ ꓬꓲ ꓝꓲ ꓡ ꓥꓳ ꓐꓯ ꓠꓽ ꓥꓪ ꓡꓰ ꓬꓲ ꓢ ꓥꓪ ꓦ ꓟꓲ ꓘꓪ ꓐꓯ ꓥꓪ ꓢꓯꓼ ꓟꓽ ꓙꓳ꓾ ꓜꓻ ꓓꓰꓽ ꓐꓯ ꓥꓪ ꓫꓸ ꓔꓳ꓿ ꓥꓪ ꓔꓯ ꓟꓬꓱꓽ ꓗꓪ ꓐꓰ ꓠꓽ ꓬꓲ ꓝꓲ ꓡ ꓠꓬ ꓥꓪ ꓡꓰ ꓬꓲ ꓢ ꓥꓪ ꓔꓯ ꓞꓳ ꓤ ꓡꓰ ꓘꓳ ꓣꓴ ꓠꓹ ꓟ ꓥꓪ ꓕꓱ ꓡꓱ ꓬꓰ ꓓꓴ ꓥꓳ ꓐꓯ ꓢꓲ ꓠꓲ ꓬꓲ ꓢꓲ ꓒꓽ ꓥ ꓟ ꓞꓳ ꓐꓳ ꓡꓳ ꓑ ꓢꓲ ꓕꓯ ꓔꓯ ꓖꓶ ꓠꓹ ꓟ ꓶꓻ ꓡꓯꓼ ꓐꓵꓽ ꓢꓴ ꓐꓴ ꓔꓯ ꓕꓲ ꓣꓳ ꓡꓰ ꓕꓲ ꓣꓳ ꓘꓴˍ ꓡꓳ꓿ ꓮꓽ ꓛꓲ ꓞꓶꓻ ꓕꓲ ꓦꓯꓻ ꓬꓲ ꓪꓴ ꓐꓵˍ ꓟ ꓕꓲ ꓣꓳ ꓔꓯ ꓬꓲ ꓠꓬ ꓮ ꓡꓲ ꓐꓯ ꓥ ꓐꓯ ꓠꓬ ꓠꓴ ꓶꓻ ꓡꓯꓼ ꓕꓳ ꓶ ꓮꓸ ꓟꓲꓸ ꓟꓲꓸ ꓣꓳ ꓢꓲ ꓠꓬꓲꓸ ꓠꓸ ꓢꓲ ꓠꓬꓲ ꓥꓪꓽ ꓞꓲ ꓓꓰꓽ ꓐꓳ ꓐꓰ ꓕꓱ ꓡꓱ ꓐꓯˍ ꓡꓳ꓿ ꓖꓳ ꓟ ꓡꓰ ꓐꓰ ꓕꓱ ꓡꓰ ꓫꓪ ꓕꓲ ꓦꓯꓻ ꓙꓳ ꓐꓵꓽ ꓢꓴ ꓔꓯ ꓥ ꓟꓲ ꓦꓰꓼ ꓞꓲ ꓓꓰꓽ ꓐꓳ ꓐꓰ ꓕꓱ ꓡꓱ ꓐꓯˍ ꓡꓳ꓿ ꓖꓳ ꓡꓱ ꓬꓰ ꓠꓬ ꓬꓲ ꓔꓯ ꓟꓲꓽ ꓗꓪ ꓐꓰ ꓠꓽ ꓬꓲ ꓢꓲ ꓡ ꓕꓯ ꓕꓱ ꓔꓶ ꓠꓬ ꓬꓲ ꓔꓯ ꓘꓳ ꓣꓴ ꓡ ꓓꓴ ꓥꓳ ꓐꓰ ꓓꓵꓽ ꓙꓽ ꓢꓷ ꓕꓱ ꓡꓱ ꓬꓰˍ ꓟ ꓥ ꓡꓳ꓿ ꓟꓽ ꓢꓯꓼ ꓕꓵꓼˍ ꓟ ꓟꓽ ꓔꓱꓹ ꓔ ꓟ ꓦꓲ ꓙꓲꓽ ꓢꓴ ꓕꓱ ꓕꓲ ꓣꓳ ꓬꓲ ꓢꓷꓸ ꓠꓲꓹ ꓚꓳ ꓬꓲ ꓔꓯ ꓡꓳ ꓑ ꓬꓲ ꓟꓳꓻ ꓠꓬ ꓬꓲ ꓠꓬ ꓫꓱꓸ ꓖꓶˍ ꓡꓳ ꓐꓰ ꓢꓲ ꓒꓽ ꓬꓰ-ꓢꓴ ꓡꓰ ꓕꓱ ꓡꓱ ꓟꓸ ꓟꓲ ꓚ ꓟꓸ ꓖꓶ ꓡ ꓡꓳ꓿ ꓕꓱ ꓕꓲ ꓘꓴꓸ ꓗꓪ ꓬꓲ ꓡꓳ ꓑ ꓢꓲꓽ ꓕꓯ ꓠꓬ ꓫꓱꓸ ꓖꓶˍ ꓐꓯˍ ꓟ ꓕꓱ ꓕꓲ ꓘꓶꓽ ꓠꓬ ꓢꓲ ꓒꓽ ꓬꓰ-ꓢꓴ ꓟꓽ ꓙꓲˍ ꓟ ꓟꓬꓱꓽ ꓔꓯ ꓬꓰ-ꓢꓴ ꓔꓯ ꓫꓱꓸ ꓖꓶˍ ꓪ ꓡꓰ ꓐꓰ ꓬꓲ ꓟꓸ ꓟꓲ ꓕꓲ ꓡꓰ ꓓꓳˍ ꓡꓳ꓿ ꓚꓵ ꓚꓵ ꓢꓲ ꓒꓽ ꓬꓰ-ꓢꓴ ꓠꓬ ꓫꓱꓸ ꓖꓶˍ ꓟ ꓟꓽ ꓥ꓿ ꓟꓲ ꓠꓯ ꓗꓪ ꓟ ꓞꓳ ꓤ ꓕꓱ ꓡꓱ ꓬꓰˍ ꓟ ꓔꓯ ꓢꓲ ꓒꓽ ꓬꓰ-ꓢꓴ ꓐꓯ ꓠꓲꓹ ꓫꓵˍ ꓟ ꓥ ꓡꓳ꓿ ꓮ ꓡꓲ ꓔ ꓠꓲ ꓢꓲ ꓒꓽ ꓬꓰ-ꓢꓴ ꓕꓱ ꓡꓱ ꓟꓽ ꓔꓱꓹˍ ꓟ ꓬꓰˍ ꓟ ꓔꓯ ꓫꓱꓸ ꓖꓶˍ ꓟ ꓟꓽ ꓥ ꓐꓯˍ ꓟ ꓔꓯ ꓮ ꓡꓲ ꓕꓲ ꓘꓴꓸ ꓗꓪ ꓟꓳꓻ ꓥ ꓐꓯ ꓠꓬ ꓢꓲꓽ ꓫꓬ ꓕꓶ ꓬꓲ ꓝꓲꓸ ꓔꓯ ꓣꓳ ꓝꓸ ꓢꓷꓸ ꓪꓵ ꓠꓬꓲ ꓠꓬ ꓟꓲ ꓠꓯ ꓗꓪ ꓟ ꓒꓴ ꓤ ꓫꓵꓻ ꓤ ꓠꓬ ꓣꓳꓽ ꓐꓲ ꓶ ꓮꓸ ꓫꓵ ꓙꓰ ꓖꓴ ꓟꓽ ꓙꓳ꓿ ꓣꓳꓽ ꓔꓯ ꓕꓲ ꓞꓲꓼ ꓕꓲ ꓑ ꓢꓯꓼ ꓟꓬ ꓑꓯꓹ ꓟꓶ ꓠꓹ ꓟ ꓐꓲ ꓶ ꓒꓴ ꓤ ꓫꓵꓻ ꓤ ꓔꓯ ꓣꓱꓽ ꓓꓴ ꓬꓰ꓾ ꓕꓱ ꓟ ꓗꓪ ꓐꓰ ꓑ ꓧꓳ ꓓꓴ ꓬꓰ ꓐꓰ ꓕꓱ ꓡꓱ ꓐꓯˍ ꓡꓳ꓿ ꓒꓴ ꓤ ꓫꓵꓻ ꓤ ꓠꓬ ꓣꓳꓽ ꓔꓯ ꓕꓲ ꓞꓲꓼ ꓕꓲ ꓑ ꓠꓯꓸꓼ ꓗꓪ ꓖꓶ ꓟꓽ ꓐ ꓡ꓿ ꓖꓳ ꓡꓱ ꓥ ꓟꓲ ꓕꓱ ꓟ ꓔꓯ ꓣꓱꓽ ꓢꓲ ꓣꓳꓽ ꓕꓲ ꓞꓲꓼ ꓕꓲ ꓑ ꓢꓯꓼ ꓟꓬ ꓔꓯ ꓑꓯꓹ ꓟꓶ ꓠꓹ ꓟ ꓬꓰ ꓙꓬ ꓡꓳ꓿ ꓢꓲ ꓒꓽ ꓬꓰ-ꓢꓴ ꓠꓬ ꓕꓱ ꓡꓱ ꓐꓯˍ ꓟ ꓥ ꓡꓳ꓿ ꓕꓱ ꓕꓲ ꓘꓳꓸ ꓗꓪ ꓢꓲ ꓒꓽ ꓬꓰ-ꓢꓴ ꓠꓬ ꓦꓲ ꓙꓲꓽ ꓢꓴ ꓕꓱ ꓕꓲ ꓣꓳ ꓔꓯ ꓬꓲ ꓟꓽ ꓙꓲˍ ꓟ ꓟꓬꓱꓽ ꓬꓰˍ ꓟ ꓔꓯ ꓫꓱꓸ ꓖꓶˍ ꓟ ꓟꓽ ꓥ꓾ ꓒꓵꓽ ꓗꓹ ꓬꓰˍ ꓟ ꓟꓲ ꓓꓳꓽ ꓖꓶˍ ꓟ ꓟꓽ ꓥ꓿ ꓖꓳ ꓡꓱ ꓥ ꓟꓲ ꓕꓲ ꓫꓵꓽ ꓠꓬ ꓬꓲ ꓢꓯꓼ ꓕꓵꓼˍ ꓟ ꓔꓯ ꓠꓬ ꓫꓱꓸ ꓖꓶ ꓒꓵꓽˍ ꓡꓳ꓿ ꓠꓬꓲꓸ ꓠꓬꓲ ꓕꓱ ꓗꓪ ꓟꓽ ꓔꓱꓹˍ ꓟ ꓞꓳ ꓤ ꓕꓲ ꓣꓳ ꓡꓰ ꓠꓲ ꓬꓲ ꓢꓯꓸ ꓔꓬ ꓟꓶ ꓠꓹ ꓟ ꓐꓱ ꓶ ꓕꓱ ꓡꓰ ꓢꓯꓼ ꓕꓵꓼˍ ꓠꓬ ꓣꓳ ꓟꓲ ꓠꓯ ꓗꓪ ꓢꓯꓸ ꓔꓬ ꓟꓶ ꓠꓹ ꓟ ꓓꓰꓽ ꓟꓽ ꓞꓲ ꓕꓲ ꓞꓲꓼ ꓕꓲ ꓑ ꓢꓯꓸ ꓔꓬ ꓟꓶ ꓠꓹ ꓟ ꓐꓱ ꓶ ꓣꓳ ꓥ ꓟꓲ ꓢꓯꓼ ꓕꓵꓼ ꓠ ꓗꓹ ꓡꓳ꓿ ꓮ ꓡꓲ ꓢꓲ ꓢꓯꓼ ꓕꓵꓼ ꓓꓴ ꓥ ꓕꓲ ꓞꓲꓼ ꓕꓲ ꓑ ꓢꓯꓼ ꓟꓬ ꓑꓯꓹ ꓟꓶ ꓠꓹ ꓟ ꓐꓱ ꓶ ꓣꓳ ꓠꓬ ꓟꓲ ꓠꓯ ꓗꓪ ꓟ ꓒꓴ ꓤ ꓫꓵꓻ ꓤ ꓟꓲ ꓠꓯ ꓗꓪ ꓟ ꓖꓴꓽ ꓙꓴꓽ ꓠꓲꓹ ꓫꓵˍ ꓔꓯ ꓜꓱꓽ ꓢꓲ ꓠꓲ ꓕꓲ ꓞꓲꓼ ꓕꓲ ꓑ ꓢꓯꓼ ꓟꓬ ꓟꓶ ꓠꓹ ꓟ ꓢꓯꓼ ꓕꓵꓼ ꓠ ꓗꓹ ꓡꓳ꓿ ꓟꓷꓽ ꓠꓷꓹ ꓝꓸ ꓒ ꓮ ꓟꓳ ꓫꓵ ꓕꓳ ꓶ 8 ꓕꓱ ꓗꓪ ꓥ ꓟꓲ ꓮ ꓡꓲ ꓐꓯ ꓥ ꓐꓯ ꓠꓬ ꓡꓳ ꓑ ꓢꓲꓽ ꓕꓯ ꓐꓴ ꓠꓬ ꓞꓳ ꓫꓸ ꓐꓴ ꓔꓯ ꓠꓬꓲꓸ ꓔ ꓡꓳ꓿ ꓬꓲ ꓪꓽ ꓮ ꓡꓲ ꓢꓷꓸ ꓠꓬꓲꓸ ꓔ ꓥ ꓐꓯ ꓠꓬ ꓬꓲ ꓪꓽ ꓠꓬ ꓪꓽ ꓘꓴ ꓙꓲ ꓪꓴ-ꓢ ꓔꓯ ꓫꓱꓸ ꓖꓶ ꓠꓹ ꓟ ꓬꓲ ꓙꓲ ꓔꓶ ꓦ ꓟ ꓙꓲ ꓗꓪ ꓠꓬ ꓬꓲ ꓪꓽ ꓠꓬ ꓮꓽ ꓘꓶꓸ ꓔꓱꓹ ꓔ ꓪ ꓡꓰ ꓔꓬ ꓢꓲ ꓠꓲ ꓳꓸ ꓟ ꓬꓲ ꓙꓲ ꓙ ꓡꓰ ꓠꓬ ꓦ ꓐ ꓫꓵꓽ ꓙ ꓡꓰ ꓠꓬ ꓫꓵꓽ ꓠꓬꓲ ꓙ ꓡꓰ ꓠꓬ ꓠꓽ ꓦꓬꓼ ꓠꓬꓲ ꓙ ꓡꓰ ꓠꓬ ꓟꓽ ꓜꓳꓽ ꓟꓽ ꓔꓱꓹ ꓟ ꓬꓰ ꓠꓹ ꓟ ꓐꓱ ꓶ ꓕꓱ ꓡꓱ ꓓꓵꓽ ꓙꓽ ꓡꓳ꓿ ꓮ ꓐꓶ ꓫꓵꓽ ꓠꓬꓲ ꓓꓶ ꓧꓶꓽ ꓧꓶꓽ ꓙ ꓠꓬꓲ ꓔꓯ ꓪꓽ ꓘꓴ ꓮꓽ ꓙꓵ ꓟ ꓧꓶꓽ ꓧꓶꓽ ꓙ ꓠꓬꓲ ꓔꓯ ꓥꓪ ꓟꓽ ꓜꓳꓽˍ ꓟ ꓟꓽ ꓔꓱꓹˍ ꓟ ꓞꓰꓻ ꓓꓴ ꓔꓯꓹ ꓢꓲ ꓠꓲ ꓫꓪ ꓪꓴꓻ ꓚꓳ ꓓꓴ ꓥꓳ꓿ ꓣꓱꓽ ꓟꓽ ꓡꓳꓼ ꓢꓴ ꓔꓯ ꓬꓲ ꓪꓽ ꓫꓪ ꓔꓯ ꓛꓲ ꓠꓬꓲ ꓕꓲ ꓜꓰꓽ ꓠꓲ ꓪꓴꓻ ꓪ ꓠ ꓬꓰ ꓓꓴ ꓥꓳ ꓕꓱ ꓡꓱ ꓐꓯˍ ꓡꓳ꓿ ꓕꓱ ꓡꓱ ꓬꓰˍ ꓟ ꓔꓯ ꓪꓴ-ꓢ ꓟꓽ ꓠꓲꓹ ꓫꓵˍ ꓟ ꓟꓷꓽ ꓠꓷꓹ ꓝꓸ ꓒ ꓮ ꓟꓳ ꓫꓵ ꓡꓰ ꓐꓯˍ ꓟ ꓠꓬ ꓕꓱ ꓡꓱ ꓟꓽ ꓔꓱꓹˍ ꓟ ꓬꓰˍ ꓟ ꓔꓯ ꓠꓬ ꓬꓰ-ꓧꓳ-ꓧꓪ ꓪꓴ-ꓢ ꓠꓬ ꓮ ꓕꓯ ꓥ ꓟꓲ ꓟꓽ ꓟꓲ ꓡꓰ ꓕꓱ ꓡꓱ ꓬꓰ ꓢꓴ ꓔꓯ ꓠꓬ ꓝꓴꓲ ꓖꓶ ꓓꓴ ꓥꓳ ꓐꓯ ꓟꓴ ꓘꓶꓽ ꓓꓴ ꓥꓳ ꓐꓰ ꓮ ꓟꓳ ꓫꓵ ꓡꓰ ꓕꓱ ꓡꓱ ꓐꓯˍ ꓡꓳ꓿ ꓟꓽ ꓜꓳꓽ ꓟꓽ ꓔꓱꓹˍ ꓟ ꓬꓰˍ ꓟ ꓮꓽ ꓟ ꓔꓯ ꓥ ꓟꓲ ꓪꓴ-ꓢ ꓠꓬ ꓬꓲ ꓧꓶ ꓣꓴ ꓢꓲ ꓐꓯ ꓟꓴ ꓘꓶꓽ ꓓꓴ ꓥꓳ ꓝꓴꓲ ꓖꓶ ꓓꓴ ꓥꓳ ꓐꓰ ꓕꓱ ꓡꓱ ꓐꓯˍ ꓟ ꓔꓯ ꓟꓸ ꓖꓶ ꓡ ꓡꓳ꓿ ꓮ ꓡꓲꓳ ꓐꓯ ꓠꓬ ꓞꓳ ꓤ ꓕꓲ ꓐꓱ ꓠꓬ ꓕꓱ ꓡꓱ ꓥ ꓪ꓿ ꓫꓵꓽ ꓠꓬꓲ ꓕꓽ ꓠꓽ ꓠꓲ ꓮꓽ ꓘꓶꓸ ꓥ ꓛꓷꓽ ꓠꓲ ꓪꓽ ꓘꓴ ꓠꓲ ꓙꓲ ꓠꓲ ꓮꓽ ꓘꓶꓸ ꓙꓳ ꓛꓷꓽ ꓠꓲ ꓬꓰ ꓢꓲ ꓠꓲ ꓠꓱꓸ ꓐꓯꓼ ꓗꓪ ꓠꓬ ꓟꓽ ꓜꓳꓽ ꓟꓽ ꓔꓱꓹˍ ꓟ ꓮꓽ ꓘꓶꓸ ꓬꓰ ꓢꓳ ꓔꓯ ꓠꓬꓲꓸ ꓤ ꓖꓶ ꓠꓲ ꓔ ꓟ ꓠꓬ ꓟꓽ ꓖꓶ꓿ ꓕꓱ ꓡꓱ ꓬꓰ ꓢꓴ ꓮꓽ ꓘꓶꓸ ꓙꓳˍ ꓡꓳ꓿ ꓕꓱ ꓡꓱ ꓬꓰ ꓢꓴ ꓔꓯ ꓠꓬ ꓪꓴ-ꓢ ꓮ ꓕꓯ ꓥ ꓟꓲ ꓟꓽ ꓟꓲ ꓡꓰ꓿ ꓟꓬ ꓠꓬꓲꓸ ꓐꓶꓸ ꓠꓬꓲ ꓫꓸ ꓢꓴ ꓟꓶꓽ ꓢꓴ ꓔꓯ ꓠꓬꓲꓸ ꓔ ꓢꓴ ꓔꓯ ꓠꓬ ꓪꓴ-ꓢ ꓮ ꓕꓯ ꓥ ꓟꓲ ꓟꓽ ꓟꓲ ꓡꓲ ꓐꓰ ꓕꓱ ꓡꓱ ꓐꓯˍ ꓡꓳ꓿ ꓠꓬꓲꓸ ꓠꓬꓲ ꓟꓽ ꓜꓳꓽ ꓟꓽ ꓔꓱꓹˍ ꓟ ꓠꓯꓸꓼ ꓗꓪ ꓐꓰ ꓐꓯ ꓟꓶ ꓠꓹ ꓟ ꓕꓽ ꓢꓯꓼ ꓕꓵꓼ꓿ ꓕꓱ ꓟ ꓠꓬ ꓟꓷꓽ ꓠꓷꓹ ꓝꓸ ꓒ ꓮ ꓟꓳ ꓫꓵ ꓡꓰ ꓣꓳ ꓔꓯ ꓟꓸ ꓖꓶ ꓡ ꓟ ꓥ ꓡꓳ꓿ ꓢꓲ ꓒꓽ ꓬꓰ-ꓢꓴ ꓥ ꓟꓲ ꓟꓽ ꓜꓳꓽ ꓟꓽ ꓔꓱꓹˍ ꓟ ꓠꓯꓸꓼ ꓗꓪ ꓐꓰ ꓢꓯꓼ ꓕꓵꓼˍ ꓟ ꓠꓬ ꓟꓽ ꓜꓳꓽˍ ꓟ ꓚꓱꓹ ꓥ ꓡꓳ꓿ ꓕꓲ ꓞꓲꓼ ꓕꓲ ꓑ ꓢꓯꓼ ꓟꓬ ꓟꓶ ꓠꓹ ꓟ ꓒꓴ ꓤ ꓫꓵꓸ ꓤ ꓔꓯ ꓜꓱꓽ ꓢꓲ ꓠꓲ ꓕꓲ ꓞꓲꓼ ꓕꓲ ꓑ ꓢꓯꓼ ꓟꓬ ꓔꓯ ꓐꓯ ꓟꓶ ꓠꓹ ꓟ ꓢꓯꓼ ꓕꓵꓼ ꓓꓴ ꓬꓰ ꓡꓯ꓿ ꓣꓳ ꓠꓬꓲꓸ ꓠꓬꓲ ꓕꓲ ꓞꓲꓼ ꓕꓲ ꓑ ꓢꓯꓼ ꓟꓬ ꓠꓯꓸꓼ ꓗꓪ ꓓꓵꓽ ꓪ ꓠꓹ ꓟ ꓔꓱꓹˍ ꓟ ꓚꓱꓹ ꓗꓪ ꓦꓰꓼ ꓓꓴ ꓬꓰ ꓡꓯ꓾ ꓙꓲˍ ꓟ ꓚꓱꓹ ꓗꓪ ꓙ ꓫꓱꓽ ꓓꓴ ꓬꓰ ꓡꓯ꓾ ꓒꓴ ꓤ ꓫꓵꓸ ꓤ ꓗꓪ ꓐꓰ ꓕꓲ ꓞꓲꓼ ꓕꓲ ꓑ ꓢꓯꓼ ꓟꓬ ꓐꓯ ꓟꓶ ꓠꓹ ꓟ ꓢꓯꓼ ꓕꓵꓼ ꓓꓴ ꓬꓰ ꓡꓯ꓿